ꓕꓲ ꓟꓵ ꓡꓰ ꓕꓲ ꓟꓽ ꓗꓪ ꓔꓬ ꓟ ꓠꓲꓹ ꓠꓴ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓝꓮꓲ ꓓꓯ ꓧꓶꓽ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵˍ ꓟ ꓚꓱꓹ ꓠꓬ ꓪꓴ-ꓢ ꓠꓲꓹ ꓒ ꓟ ꓦꓲ ꓘꓴ ꓟꓯꓼ ꓪ ꓕꓲ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓟꓲ ꓠꓯ ꓕꓲ ꓢꓲ ꓗꓪ ꓔꓬ ꓟ ꓕꓲ ꓑ ꓤ ꓗꓪ ꓪꓴ-ꓢ ꓔꓶ ꓙꓱꓼ ꓙꓳˍ ꓡꓳ꓿ ꓠꓬꓲ ꓟꓸ ꓡ ꓞꓳ ꓝꓱꓺ ꓢꓲ ꓟꓲ ꓠꓯ ꓕꓲ ꓢꓲ ꓗꓪ ꓔꓬ ꓐꓲ ꓡꓲ ꓝꓲ ꓐꓰ ꓕꓳ ꓪꓽ ꓗꓷ ꓔ ꓡꓳ꓿ ꓥ ꓡꓳ꓿ ꓪꓴ-ꓢ ꓠꓲꓹ ꓒ ꓟ ꓦꓲ ꓘꓴ ꓮ ꓡꓲ ꓟ ꓥ ꓟꓲ ꓒꓬꓱꓼ ꓠꓲꓹ ꓫꓵˍ ꓡꓳ꓿ ꓗꓴ ꓡꓲ ꓐꓯ ꓥ ꓟꓲ ꓕꓲ ꓗ ꓕꓲ ꓧꓪ ꓠꓽ ꓦꓲ ꓘꓴ ꓕꓱ ꓟ ꓠꓲꓹ ꓗꓪ ꓫꓸ ꓓꓴ ꓟꓬꓽ ꓓꓴ ꓓꓴ ꓙꓽ ꓪꓴꓽ ꓧꓶ ꓓꓴ ꓙꓳˍ ꓡ ꓥꓳ꓿ ꓗꓴ ꓡꓲ ꓐꓯ ꓥ ꓟꓲ ꓠꓲꓹ ꓟ ꓕꓽ ꓫꓸ ꓪꓴ-ꓢ ꓬꓲ ꓙꓵꓽ ꓗ ꓔꓯ ꓞꓳ ꓫꓱꓽ ꓢꓲ ꓢꓯꓸ ꓔꓬ ꓐꓷˍ ꓠꓬ ꓙꓽ ꓫꓸ ꓟ ꓙꓵ ꓣꓳ ꓦꓲ ꓕꓴ ꓗꓪ ꓕꓴ ꓡꓰꓳ ꓐꓯ ꓠꓬ ꓤ ꓖꓴ ꓡꓰ ꓥ ꓟꓲ ꓠꓴ ꓕꓲ ꓣꓳˍ ꓓꓰꓽ ꓟ ꓥ꓿ ꓠꓬꓲ ꓣꓳ ꓕꓲ ꓗꓳꓹ ꓓꓴ ꓦꓲ ꓘꓴ ꓒꓬꓱꓼ ꓡꓳ꓿ ꓮꓸ ꓫꓵ ꓬꓰ ꓥ ꓟꓲ ꓮꓸ ꓫꓵ ꓓꓴ ꓙꓽ ꓟꓲ ꓕꓲ ꓠꓲꓹ ꓕꓲ ꓪꓽ ꓜꓽ ꓥ ꓟꓲ ꓓꓳ ꓥ ꓟꓲ ꓕꓲ ꓠꓲꓹ ꓕꓲ ꓪꓽ ꓠꓲꓹ ꓟ ꓣꓱꓽ ꓢꓲ ꓫꓸ ꓓꓴ ꓙꓳ ꓥ ꓟꓲ ꓢ ꓓꓴ ꓙꓳ ꓥ ꓟꓲ ꓪꓴ-ꓢ ꓔꓯ ꓶꓼ ꓓꓰ ꓡꓰ ꓙꓱ ꓢꓲ ꓡꓳꓸ ꓐꓬ ꓟ ꓠꓴ ꓠꓲꓹ ꓦꓲ ꓘꓴ ꓐꓲ ꓜꓲ ꓠꓹ ꓟ ꓢꓯꓼ ꓕꓴ ꓠꓽ ꓓ ꓟ ꓥ ꓡꓳ꓿ ꓪꓴ-ꓢ ꓡꓰ ꓝꓱꓺ ꓦ ꓟ ꓔꓯ ꓞꓳ ꓤ ꓡꓰ ꓕꓽ ꓧꓹ ꓡꓰ ꓝꓲ ꓦꓲ ꓘꓴ ꓕꓲ ꓟ ꓗꓪ ꓠꓬ ꓠꓴ ꓥ ꓐꓯ ꓡꓰ ꓧꓳ ꓓꓴ ꓢꓲ ꓡꓰ ꓧꓳ ꓓꓴ ꓠꓬ ꓙꓳˍ ꓡ ꓥꓳ꓿ ꓕꓲ ꓣꓳ ꓛꓳ ꓕꓲ ꓣꓳ ꓠꓴ ꓠꓲꓹ ꓙꓳˍ ꓟ ꓪꓴꓸ ꓠꓬꓲ ꓪꓴ-ꓢ ꓬꓲ ꓗꓪ ꓫꓸ ꓟ ꓦꓲ ꓘꓴ ꓕꓲ ꓟ ꓠꓬ ꓮꓽ ꓔꓳ ꓔꓪ ꓡꓰ ꓐꓬ ꓡꓰ ꓟꓽ ꓓ꓿ ꓠꓴ ꓠꓲꓹ ꓙꓳˍ ꓟ ꓦꓲ ꓘꓴ ꓔꓯ ꓠꓬ ꓪꓴ-ꓢ ꓗꓪ ꓐꓰ ꓶꓻ ꓤ ꓫꓱꓸ ꓤ ꓗꓷ ꓡ ꓥꓳ꓿ ꓣꓳ ꓤ ꓟꓶ ꓤ ꓐꓴ ꓥ ꓟꓲ ꓦꓲ ꓕꓴ ꓗꓪ ꓕꓴ ꓡꓰ ꓗꓷ ꓐꓯ ꓠꓬ ꓣꓳ ꓬꓲꓻ ꓠꓲꓹ ꓫꓸ ꓟ ꓙꓲ ꓪ ꓟꓽ ꓓ꓿ ꓮ ꓡꓲ ꓓ ꓠꓲ ꓥ ꓐꓯ ꓠꓬ ꓦꓲ ꓘꓴ ꓕꓲ ꓟ ꓠꓯꓸ ꓗꓪ ꓠꓬ ꓣꓳ ꓦꓲ ꓢꓲ ꓒꓽ ꓐꓰ ꓣꓳ ꓠꓬ ꓮꓽ ꓘꓶꓸ ꓗꓪ ꓛꓲ ꓪꓽ ꓡꓯꓽ ꓧꓳ ꓙꓳ ꓠꓽ ꓔ ꓟ ꓥ ꓡꓳ꓿ ꓣꓳ ꓤ ꓣꓳ ꓠꓴ ꓠꓬꓹ ꓡ ꓢꓲ ꓣꓳ ꓠꓯꓸ ꓗꓪ ꓫꓸ ꓓꓴ ꓟꓶ ꓓꓴ ꓕꓲ ꓫꓵꓽ ꓫꓵꓽ ꓑꓶꓸ ꓓꓴ ꓠꓲ ꓦꓲ ꓘꓴ ꓕꓲ ꓟ ꓔꓯ ꓐꓬ ꓡꓰ ꓝꓲ ꓓꓴ ꓠꓴ ꓠꓲꓹ ꓟ ꓠꓯꓸ ꓗꓪ ꓕꓽ ꓙꓳ꓿ ꓮꓸ ꓫꓵ ꓗꓪ ꓥ ꓟꓲ ꓜꓲꓽ ꓘꓴ ꓠꓲꓹ ꓙꓳ ꓠꓽ ꓔ ꓟ ꓥ ꓡꓳ꓿ ꓕꓲ ꓣꓳ ꓛꓳ ꓕꓲ ꓣꓳ ꓠꓲꓹ ꓠꓴ ꓡꓰ ꓧꓳ ꓢꓲ ꓢꓲ ꓡꓲ ꓗꓹ ꓛꓬ ꓟ ꓦꓲ ꓘꓴ ꓒꓬꓱꓼ ꓠꓹ ꓟ ꓐꓱ ꓶ ꓠꓽ ꓣꓳ ꓢꓯꓼ ꓕꓴ ꓠꓽ ꓔ ꓟ ꓥ ꓡꓳ꓿ ꓦꓲ ꓘꓴ ꓕꓲ ꓟ ꓐꓲ ꓜꓲ ꓠꓹ ꓟ ꓦꓲ ꓕꓲ ꓟ ꓡꓰ ꓠꓬ ꓟꓽ ꓐꓲ ꓜꓲ ꓢꓰ꓿ ꓠꓴ ꓠꓲꓹ ꓟꓽ ꓙꓳ ꓠꓬ ꓦꓲ ꓘꓴ ꓟꓽ ꓐꓲ ꓜꓲ꓿ ꓦꓲ ꓘꓴ ꓕꓲ ꓟ ꓠꓬ ꓠꓴ ꓠꓲꓹ ꓟꓬꓽ ꓡ ꓓꓴ ꓥ ꓡꓳ꓿ ꓙꓵꓻ ꓠꓲꓹ ꓙꓳ ꓡ ꓓꓴ ꓥ ꓡꓳ꓿ ꓥꓳ ꓡꓳꓸ ꓓꓴ ꓙꓳ ꓡ ꓖꓴ ꓥ ꓡꓳ꓿ ꓖꓳ ꓡꓱ ꓠꓬꓲ ꓦꓲ ꓘꓴ ꓗꓪ ꓠꓴ ꓠꓲꓹ ꓟꓳꓸ ꓖꓶ ꓡꓰ ꓧꓳ ꓡꓯ꓿ ꓮ ꓐ ꓮ ꓟ ꓣꓱꓽ ꓢꓴ ꓐꓴ ꓥ ꓟꓲ ꓤ ꓠꓴ ꓐꓴ ꓔꓯ ꓠꓴ ꓠꓲꓹ ꓟꓳꓸ ꓖꓶ ꓢꓲ ꓤ ꓠꓴ ꓐꓴ ꓥ ꓟꓲ ꓮ ꓐ ꓮ ꓟ ꓔꓯ ꓒꓵꓽ ꓢꓲ ꓪꓴ-ꓢ ꓬꓲ ꓠꓲꓹ ꓒꓴˍ ꓟ ꓦꓲ ꓘꓴꓽ ꓒꓬꓱꓼ ꓡ ꓠꓹ ꓟ ꓐꓱ ꓶ ꓣꓳ ꓢꓰ ꓕꓴ ꓖꓲ ꓓꓴ ꓬꓲ ꓡꓯ꓿ ꓠ ꓡꓳ ꓘꓳ ꓣꓴ ꓢꓴ ꓮꓽ ꓙꓵ ꓢꓴ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ ꓔꓬ꓿